ꓮꓽ ꓙꓵ ꓢꓲ ꓔꓯ ꓕꓲ ꓧꓪ ꓡꓲ-ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓒꓬꓱ ꓔꓬ ꓟ ꓓꓳ ꓫꓵ ꓔꓯ ꓡꓯꓼ ꓫꓵ ꓡꓲ-ꓢꓴ ꓕꓯ ꓟ ꓗꓪ ꓐꓰ ꓚ ꓟꓸ ꓖꓶ ꓩꓴ ꓡ ꓥꓳ꓿ ꓮꓸ-ꓢꓲ-ꓬ ꓜꓲ ꓓꓴ ꓓꓽ ꓟ ꓗꓪ ꓟꓬ-ꓟ ꓟ ꓜꓲ ꓟ ꓓꓳ꓿ ꓟꓬ-ꓟ ꓬꓲ ꓛꓲ ꓜꓲ ꓢꓴ ꓟꓽ ꓙꓳ ꓠꓬꓲ ꓮꓸ-ꓢꓲ-ꓬ ꓜꓲ ꓓꓴ ꓓꓽ ꓟ 2021 ꓘꓳꓼ 10 ꓦ ꓟ 26 ꓠꓬꓲ ꓔꓯ ꓪꓴꓸ ꓔꓴ ꓗꓷꓳ꓿ ꓜꓲ ꓓꓴ ꓓꓽ ꓟ ꓕꓱ ꓕꓲ ꓟ ꓟ ꓠꓽ ꓠꓲ 10 ꓦ ꓟ 26 ꓠꓬꓲ ꓗꓪ ꓐꓰ ꓪꓴꓸ ꓔꓴ ꓢꓲ ꓠꓬꓲ 28 ꓠꓬꓲ ꓗꓪ ꓛꓲ ꓥ ꓢꓲ ꓟꓬ-ꓟ ꓐꓱ ꓮꓸ-ꓢꓲ-ꓬ ꓐꓯ ꓘꓶ ꓥꓪ ꓘꓶ ꓔꓯ ꓟꓽ ꓛꓳ ꓫꓳ ꓟ ꓑꓶꓸ ꓓꓴ ꓟꓬ-ꓟ ꓟꓯꓼ ꓜꓲ ꓓꓽ ꓟ ꓟꓬꓱ ꓡ ꓔꓯ ꓟꓽ ꓜꓲ ꓝꓲ ꓟ ꓥ ꓡꓳ꓿ ꓜꓲ ꓓꓴ ꓕꓱ ꓟ ꓗꓪ ꓠꓽ ꓠꓲ USA ꓗꓪ ꓟ ꓑꓱ-ꓢꓲ-ꓓꓯ ꓙꓳ ꓐꓯ-ꓓꓯ ꓥ ꓟꓲ ꓜꓲ ꓡ ꓥꓳ ꓐꓰ ꓐꓯ ꓔ ꓡꓳ꓿ ꓗꓴꓷꓼ ꓕꓲ ꓟ ꓗꓪ ꓧꓳꓽ ꓢꓴ ꓟꓴ ꓢꓴ ꓔꓯ ꓟꓽ ꓜꓲ ꓝꓲ ꓟ ꓠꓬ ꓮꓸ-ꓢꓲ-ꓬ ꓗꓪ ꓬꓲ ꓪꓴꓸ ꓕꓲ ꓧꓪ ꓟ ꓚ ꓟꓲ ꓥ ꓡꓳ꓿